Media vita. RVA ꓡꓲ-ꓢꓴ ꓢꓯꓼ ꓔꓯ ꓠ ꓡꓳꓸ ꓢꓯꓼ ꓗꓷ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓝꓮꓲ ꓕꓲ ꓧꓪ ꓘꓴ ꓢꓳ ꓚ ꓟꓲ ꓗꓪ ꓐꓰ ꓛꓳ ꓧꓪ ꓕꓲ ꓧꓪ ꓘꓴ ꓢꓲ ꓟꓶ ꓙ ꓒꓬꓱꓽ ꓗ ꓟ ꓚ ꓟꓲ ꓥ ꓡꓳ꓿ ꓛꓳ ꓧꓪ ꓕꓲ ꓧꓪ ꓘꓴ ꓢꓲ ꓟꓶ ꓙ ꓠꓬ 1228 ꓘꓳ ꓗꓪ ꓐꓰ 1229 ꓘꓳ ꓕꓲ ꓘꓳ ꓟꓴ ꓫꓸ ꓟ ꓫꓵꓽ ꓪꓴ ꓥ ꓡꓳ꓿ ꓘꓴ ꓢꓲ ꓟꓶ ꓙ ꓮꓸ ꓫꓵ ꓑꓶꓸ ꓓꓴ ꓒꓬꓱꓼ ꓡ ꓥ ꓐꓯ ꓠꓬ ꓦꓳ-ꓡꓲ ꓡꓯꓸ ꓐꓯ ꓟ ꓢꓲꓽ ꓫꓬ ꓟ ꓟꓴ ꓙꓱ-ꓣꓴ-ꓢ-ꓡꓱ ꓟꓴ ꓔꓯ ꓟꓴ-ꓢꓲ-ꓡꓲ ꓐꓴ ꓡꓰ ꓙꓲ-ꓢꓴ ꓢꓲ ꓞ ꓐꓴ ꓡꓯꓼ ꓒꓯꓹ ꓗꓪ ꓐꓰ ꓥꓳ ꓔꓯ ꓙꓬ ꓓꓶꓽ ꓔꓯ ꓙꓬ ꓟ ꓑꓶꓸ ꓓꓴ ꓒꓬꓱꓼ ꓡ ꓟ ꓫꓵꓽ ꓪꓴ ꓥ ꓡꓳ꓿ ꓛꓳ ꓧꓪ ꓕꓲ ꓧꓪ ꓘꓴ ꓢꓲ ꓟꓶ ꓙ ꓒꓬꓱꓼ ꓡ ꓟ ꓠꓬ ꓘꓴ ꓢꓲ ꓟꓯꓼ ꓜꓴ ꓔꓯ ꓧꓳꓹ ꓪꓴ ꓟꓴ ꓢꓴ ꓟꓯꓼ ꓜꓲꓼ ꓒ ꓩꓯ-ꓓꓷ-ꓣꓲ ꓠꓬꓲꓽ ꓠꓬ ꓙꓱ-ꓣꓴ-ꓢ-ꓡꓱ ꓡꓳ ꓒꓱ ꓔꓯ ꓟꓯꓼ ꓓꓶꓽ ꓠꓹ ꓟ ꓟꓯꓼ ꓢꓰꓼ ꓠꓹ ꓟ ꓐꓱ ꓔꓲ ꓒ ꓪ ꓔꓲ ꓔꓯ ꓐꓯ ꓗ ꓟ ꓟꓲ ꓥ ꓡꓳ꓿ ꓖꓳ ꓡꓱ ꓥ ꓟꓲ ꓬꓲ ꓠꓬ ꓮꓽ ꓟꓬꓹ ꓧꓪ ꓐꓯ ꓥ ꓟꓲ ꓟꓴ-ꓢꓲ-ꓡꓲ ꓐꓴ ꓡꓰ ꓦꓴ ꓔꓯ ꓙꓬ ꓟ ꓙꓱ-ꓣꓴ-ꓢ-ꓡꓱ ꓡꓳ ꓒꓱ ꓔꓯ ꓟꓯꓼ ꓓꓶꓽ ꓙ ꓠꓹ ꓟ ꓐꓱ ꓬꓲ ꓠꓬ ꓟꓽ ꓓꓴꓽ ꓙ꓿ ꓕꓱ ꓡꓱ ꓐꓰ ꓬꓲ ꓠꓬ ꓟꓽ ꓔꓱꓹ ꓟꓽ ꓣꓳ ꓟ ꓟꓲ ꓮꓽ ꓟꓬꓹ ꓬꓰ ꓟ ꓥ ꓡꓳ꓿ ꓖꓳ ꓕꓲ ꓙꓵꓹ ꓗꓪ ꓘꓴ ꓢꓳ ꓔꓯ ꓧꓳꓹ ꓪꓴ ꓟꓴ ꓢꓴ ꓠꓬ ꓔꓲ ꓒ ꓪ ꓔꓲ ꓖꓣꓷ-ꓖꓳ-ꓣꓲ ꓗꓴꓸ ꓥ ꓡꓳ꓿ ꓔꓲ ꓒ ꓪ ꓔꓲ ꓖꓣꓷ-ꓖꓳ-ꓣꓲ ꓗꓴꓸ ꓠꓬ ꓘꓴ ꓢꓲ ꓟꓯꓼ ꓜꓲꓼ ꓒ ꓥ ꓟ ꓩꓯ-ꓓꓷ-ꓣꓲ ꓠꓬꓲꓽ ꓔꓯ ꓘꓴ ꓢꓳ ꓘꓴꓽ ꓗꓪ ꓐꓰ ꓖꓼ ꓓꓳ ꓕꓼ ꓗꓷ ꓟ ꓟꓲ ꓥ ꓡꓳ꓿ ꓔꓲ ꓒ ꓪ ꓔꓲ ꓖꓣꓷ-ꓖꓳ-ꓣꓲ ꓗꓴꓸ ꓠꓬ ꓘꓴ ꓢꓲ ꓟꓯꓼ ꓜꓲꓼ ꓒ ꓥ ꓟ ꓩꓯ-ꓓꓷ-ꓣꓲ ꓠꓬꓲꓽ ꓔꓯ ꓘꓴ ꓢꓳ ꓘꓴꓽ ꓗꓪ ꓐꓰ ꓖꓼ ꓓꓳ ꓗꓷ ꓕꓼ ꓗꓷ ꓟ ꓑꓶꓸ ꓓꓴ ꓘꓴ ꓢꓲ ꓟꓯꓼ ꓜꓴ ꓠꓬ 1229 ꓘꓳꓼ ꓕꓯ ꓲ-ꓙꓲ ꓗꓴꓷꓼ ꓔꓯ ꓟꓯꓼ ꓓꓶꓽ ꓗꓷ ꓟ ꓟꓲ ꓥ ꓡꓳ꓿ ꓖꓳ ꓡꓱ ꓥ ꓟꓲ ꓘꓴ ꓢꓲ ꓟꓯꓼ ꓜꓴ ꓠꓬ ꓲ-ꓙꓲ ꓗꓴꓷꓼ ꓔꓯ ꓓꓶꓽ ꓧꓪ ꓟꓽ ꓘꓴ꓿ ꓖꓳ ꓡꓱ ꓥ ꓟꓲ ꓟꓴ-ꓢꓲ-ꓡꓲ ꓟꓯꓼ ꓜꓴ ꓔꓯ ꓧꓳꓹ ꓪꓴ ꓟꓴ ꓢꓴ ꓢꓳ-ꓔ ꓮ-ꓗ-ꓟꓲ ꓠꓬ ꓘꓴ ꓢꓲ ꓟꓯꓼ ꓜꓴ ꓒ ꓥ ꓟ ꓩꓯ-ꓓꓷ-ꓣꓲ ꓠꓬꓲꓽ ꓐꓰ ꓕꓳ ꓶ ꓐꓳ ꓔꓲ ꓡꓯꓽ ꓧꓳ ꓗꓷ ꓟ ꓟꓲ ꓥ ꓡꓳ꓿ ꓕꓳ ꓶ ꓐꓳ ꓔꓲ ꓡꓯꓽ ꓧꓳ ꓗꓷ ꓟ ꓗꓪ ꓘꓴ ꓢꓲ ꓟꓯꓼ ꓜꓴ ꓔꓯ ꓧꓳꓹ ꓪꓴ ꓟꓴ ꓢꓴ ꓐꓴ ꓠꓬ ꓙꓱ-ꓣꓴ-ꓢ-ꓡꓱ ꓡꓳ ꓒꓱ ꓐꓰ ꓠ-ꓢ-ꓡꓱ ꓡꓳ ꓒꓱ ꓔꓯ ꓙꓲ-ꓢꓴ ꓢꓲ ꓤ ꓐꓴ ꓡꓯꓼ ꓒꓯꓹ ꓗꓪ ꓛꓬ ꓠꓹ ꓟ ꓐꓱ ꓕꓳ ꓶ ꓐꓳ ꓔꓲ ꓡꓯꓽ ꓧꓳ ꓗꓷ ꓟ ꓟꓲ ꓥ ꓡꓳ꓿ ꓖꓳ ꓡꓱ ꓥ ꓟꓲ ꓙꓱ-ꓣꓴ-ꓢ-ꓡꓱ ꓡꓳ ꓒꓱ ꓗꓪ ꓙꓳˍ ꓟ ꓟꓴ-ꓢꓲ-ꓡꓲ ꓐꓴ ꓪꓽ ꓘꓴ ꓦꓲ ꓔꓯ ꓠꓬ ꓬꓲ ꓪꓽ ꓝꓮꓲ ꓙꓵꓽ ꓠꓹ ꓟ ꓐꓱ ꓕꓳ ꓶ ꓐꓳ ꓔꓲ ꓡꓯꓽ ꓧꓳ ꓗꓷ ꓟ ꓟꓲ ꓥ ꓡꓳ꓿ ꓟꓴ-ꓢꓲ-ꓡꓲ ꓟꓯꓼ ꓜꓲꓼ ꓒ ꓡꓰ ꓕꓱ ꓡꓱ ꓙꓱ-ꓣꓴ-ꓢ-ꓡꓱ ꓡꓳ ꓒꓱ ꓔꓯ ꓘꓴ ꓢꓲ ꓟꓯꓼ ꓜꓴ ꓔꓯ ꓙꓵꓽ ꓠꓹ ꓟ ꓐꓱ ꓖꓶ ꓗꓷ ꓟ ꓑꓶꓸ ꓓꓴ ꓕꓱ ꓐꓱ ꓟꓯꓼ ꓒ ꓐꓴ ꓠꓬ ꓠꓲꓹ ꓟꓽ ꓫꓵ꓿ ꓘꓴ ꓢꓲ ꓟꓯꓼ ꓜꓴ ꓠꓬ ꓙꓱ-ꓣꓴ-ꓢ-ꓡꓱ ꓡꓳ ꓒꓱ ꓔꓯ 10 ꓘꓳꓼ ꓟꓴ ꓫꓵ ꓫꓵ ꓙꓵꓽ ꓗꓷ ꓟ ꓟꓲ ꓥ ꓡꓳ꓿ ꓝꓮꓲ ꓝꓸ ꓢꓲ ꓠꓬꓲ ꓡ ꓠꓹ ꓟ ꓕꓲ ꓫꓵꓽ ꓠꓹ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲ ꓔꓯ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿